di ni. Awai the, twna nunc guay rui na taw e, lam guangna bam dat the. Sister Gaikhangthuan, akhatni Gaizaeng kanei khang, twna nunc guay rui na lam guangna, meic guay na rui na syan tharna bammei. Awai the, awai the, lam sui e, lam sui e. Hey, awai. Twna nunc guay, tha sui, tha rou ding e, mi hei rui na, aniu tuang, kaniw khat tuang khwang e, kaniw e. Siu o, siu o, awai, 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 meic guay na, patna phay rou o. ꯑꯩꯈꯣꯏ ꯑꯣꯖꯥ ꯁꯨꯔꯨꯇꯤꯟ ꯑꯗꯨꯒ ꯇꯣꯏꯅꯨ ꯑꯗꯨꯒ ꯇꯣꯟꯖꯤꯟ, ꯅꯈꯣꯏ ꯑꯍꯨꯝꯗꯨꯁꯨ ꯏꯁꯣꯔꯅ ꯕꯣꯔ ꯄꯤꯕꯤꯕ ꯑꯣꯏꯁꯅꯨ꯫ ꯈꯨꯟ ꯑꯁꯤꯗ ꯀꯨꯝꯍꯩꯒꯤꯗꯃꯛꯇ, ꯌꯨꯕꯤꯒꯤꯗꯃꯛꯇ ꯌꯥꯝꯅ ꯊꯥꯒꯠꯆꯕ ꯐꯣꯡꯗꯣꯛꯆꯕꯅꯤ꯫ ꯑꯩꯈꯣꯏꯒꯤ ꯈꯨꯟ ꯃꯅꯥꯛꯁꯤꯗ ꯂꯩꯔꯤꯕ ꯑꯩꯈꯣꯏ ꯑꯣꯖꯥ ꯔꯥꯖꯨꯖꯤꯁꯨ ꯈꯨꯟ ꯑꯁꯤꯒꯤ ꯀꯨꯝꯍꯩ ꯑꯁꯤꯗ ꯌꯥꯎꯕꯤꯔꯛꯇꯨꯅ ꯁꯤ cultural program ꯌꯥꯎꯕꯤꯕꯒꯤꯗꯃꯛꯇ ꯏꯁꯣꯔꯅ ꯕꯣꯔ ꯄꯤꯕꯤꯕ ꯑꯣꯏꯁꯅꯨ꯫ ꯌꯥꯝꯅ ꯅꯨꯡꯉꯥꯏꯕ ꯐꯣꯡꯗꯣꯛꯆꯕꯅꯤ꯫ ꯑꯗꯨꯒ ꯑꯩꯈꯣꯏ ꯈꯨꯟ ꯑꯁꯤꯁꯤꯗ ꯂꯩꯔꯤꯕ ꯃꯌꯥꯝꯁꯤꯅꯁꯨ ꯃꯊꯪꯁꯤꯗꯗꯤ ꯑꯩꯈꯣꯏ ꯑꯣꯖꯥ ꯁꯣꯝꯗꯤꯟꯒꯤ ꯑꯣꯛꯇꯣ ꯉꯥꯛꯇ ꯋꯥꯏꯔꯒ ꯆꯠꯀꯗꯕꯅꯤ꯫ ꯃꯤ ꯀꯅꯥꯁꯨ ꯃꯁꯤꯁꯤꯗ ꯂꯥꯛꯂꯒ ꯀꯨꯝꯍꯩꯁꯦ ꯌꯥꯎꯕꯤꯕꯒꯤ ꯃꯤ ꯀꯅꯥꯁꯨ ꯂꯩꯇꯦ꯫ ꯑꯩꯈꯣꯏ ꯑꯣꯖꯥ ꯗꯦꯕꯤꯠꯀꯤ ꯃꯊꯛꯇꯁꯨ ꯏꯁꯣꯔꯅ ꯕꯣꯔ ꯄꯤꯕꯤꯕ ꯑꯣꯏꯁꯅꯨ꯫ ꯀꯨꯝꯍꯩꯒꯤꯗꯃꯛꯇ ꯃꯐꯝ ꯑꯁꯤꯗ ꯂꯥꯛꯄꯤꯔꯤꯕ ꯑꯩꯈꯣꯏ ꯏꯆꯤꯟ ꯏꯅꯥꯎ ꯃꯊꯛꯇꯁꯨ ꯏꯁꯣꯔꯅ ꯕꯣꯔ ꯄꯤꯕꯤꯕ ꯑꯣꯏꯁꯅꯨ꯫ ꯑꯋꯥꯏ, ꯌꯥꯝꯅ ꯅꯨꯡꯉꯥꯏ, ꯐꯖꯔꯦ꯫ ꯂꯩꯁꯥꯕꯤꯁꯤꯡꯅ ꯖꯒꯣꯏ ꯁꯥꯕꯤꯕꯁꯤ ꯌꯥꯝꯅ ꯅꯨꯡꯉꯥꯏ꯫ ꯌꯥꯝꯅ ꯅꯨꯡꯉꯥꯏꯕ, ꯌꯥꯝꯅ ꯅꯨꯡꯉꯥꯏꯕ ꯄꯥꯎ꯫ ꯑꯩꯈꯣꯏ ꯆꯔꯆꯀꯤꯗꯃꯛꯇ ꯑꯩꯈꯣꯏ ꯑꯣꯖꯥ ꯁꯨꯔꯇꯤꯡꯁꯤꯅ ꯂꯨꯄꯥ 300 ꯄꯤꯕꯤꯕꯒꯤꯗꯃꯛꯇ ꯌꯥꯝꯅ ꯊꯥꯒꯠꯆꯕꯅꯤ꯫ ꯃꯈꯣꯏꯒꯤ ꯏꯃꯨꯡ ꯑꯗꯨꯒ ꯃꯍꯥꯛꯅ ꯁꯨꯖ ꯅꯣꯝꯖꯕ ꯃꯈꯩꯗ ꯏꯁꯣꯔꯅ ꯕꯣꯔ ꯄꯤꯕꯤꯕ ꯑꯣꯏꯁꯅꯨ꯫ ꯑꯩꯈꯣꯏ ꯑꯣꯖꯥ ꯑꯊꯥꯏꯗꯁꯨ ꯌꯥꯝ ꯊꯥꯒꯠꯆꯔꯤ꯫ ꯑꯊꯥꯏꯁꯤꯅ ꯃꯌꯥꯏꯗ ꯆꯠꯇꯨꯅ ꯄꯩꯁꯥ ꯊꯥꯕꯤꯕꯒꯤꯗꯃꯛꯇ ꯌꯥꯝ ꯊꯥꯒꯠꯆꯕꯅꯤ꯫ ꯁꯥꯊꯨꯂꯣꯡꯁꯨ ꯐꯖꯅ ꯊꯥꯗꯨꯅ ꯂꯩ꯫ ꯑꯩꯈꯣꯏꯒꯤ ꯑꯣꯖꯥ ꯑꯃꯁꯤꯁꯨ ꯐꯖꯅ ꯊꯥꯗꯨꯅ ꯂꯩ꯫ ꯑꯩꯈꯣꯏꯒꯤ ꯑꯣꯖꯥ ꯑꯪꯀꯜ ꯑꯄꯥꯟꯅꯁꯨ ꯐꯖꯅ ꯊꯥꯗꯨꯅ ꯂꯩ꯫ ꯏꯁꯣꯔꯅ ꯕꯣꯔ ꯄꯤꯕꯤꯕ ꯑꯣꯏꯁꯅꯨ꯫ ꯏꯁꯣꯔꯒꯤ ꯃꯤꯡꯗ ꯄꯩꯁꯥ ꯖꯒꯣꯏ ꯁꯥꯔꯤ ꯄꯤꯔꯤꯕ ꯒꯤꯗꯃꯛꯇ ꯊꯥꯕꯤꯕꯒꯤꯗꯃꯛꯇ ꯌꯥꯝ ꯊꯥꯒꯠꯆꯔꯤ꯫ ꯑꯩꯈꯣꯏꯒꯤ ꯑꯣꯖꯥ ꯑꯈꯣꯟꯁꯤꯁꯨ ꯏꯁꯣꯔꯅ ꯕꯣꯔ ꯄꯤꯕꯤꯕ ꯑꯣꯏꯁꯅꯨ꯫ ꯑꯗꯨꯒ ꯑꯣꯖꯥ ꯔꯣꯃꯤꯗꯁꯨ ꯏꯁꯣꯔꯅ ꯕꯣꯔ ꯄꯤꯕꯤꯕ ꯑꯣꯏꯁꯅꯨ꯫ ꯑꯣꯖꯥ ꯇꯤꯡꯁꯤꯡ, ꯑꯣꯖꯥ ꯇꯤꯡꯁꯤꯡꯗꯁꯨ ꯏꯁꯣꯔꯅ ꯕꯣꯔ ꯄꯤꯕꯤꯕ ꯑꯣꯏꯁꯅꯨ꯫ ꯏꯁꯣꯔꯒꯤ ꯃꯤꯡꯗꯅꯤ ꯅꯣꯏꯅ ꯀꯥꯟꯅꯔꯤꯕꯁꯦ꯫ ꯄꯩꯁꯥ ꯄꯤꯅ ꯐꯖꯔꯦꯅ ꯊꯥꯕ ꯅꯠꯇꯦ꯫ ꯏꯁꯣꯔꯒꯤ ꯃꯤꯡꯗ ꯊꯥꯕꯤꯔꯤꯕꯅꯤ ꯅꯣꯏ꯫ ꯏꯁꯣꯔꯅ ꯕꯣꯔ ꯁꯣꯏꯗꯅ ꯄꯤꯕꯤꯒꯅꯤ ꯍꯥꯏꯕ ꯊꯥꯖꯕꯅꯤ꯫ ꯍꯋꯥꯏ ꯇꯩ, ꯍꯋꯥꯏ ꯇꯩ꯫ the, leisabi sing. Sian di khui thau na ro. Huay the, huay the. Lau na bam the. Sian di khui thau. Committee ni guay e, nung ka ni e, guat pam ni o, sian khuay o. Guat pam ni o, sian khuay o. Huay the, kamei khat ta, huay, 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 huay. Bang zau lou mei tho. Huay e. Sarin huay the. Huay, ai, ai. Akai running thai rui tuang design ke sai. Sui hak na chamlou ni the. Master running thai rui.